ꓟ-ꓕꓲ ꓕꓳ ꓶ 9 ꓕꓱ 27 ꓝꓲꓸ ꓗꓪ ꓐꓰ 31 ꓝꓲꓸ ꓗꓪ ꓠꓬ ꓢꓲ ꓒꓽ ꓬꓰ-ꓢꓴ ꓡꓰ ꓟꓬ ꓔꓶ ꓠꓬꓲꓽ ꓣꓳ ꓔꓯ ꓟꓬ ꓢꓶꓽ ꓟꓳꓻ ꓡꓰ ꓝꓲˍ ꓟ ꓟꓸ ꓟꓲ ꓔꓯ ꓣꓳ ꓑ ꓙꓽ ꓪ ꓡꓳ꓿ ꓟꓬ ꓔꓶ ꓠꓬꓲꓽ ꓣꓳ ꓠꓬ ꓢꓲ ꓒꓽ ꓬꓰ-ꓢꓴ ꓗꓸ ꓠꓯꓸ ꓢꓲ ꓛꓳꓽ ꓡ ꓢꓲ ꓓ-ꓪꓵ ꓞꓲꓼ ꓤ ꓡꓰ ꓙꓳ ꓥꓪ ꓠꓴꓽ ꓔꓯ ꓫꓱꓸ ꓤ ꓙ ꓡꓰ ꓐꓰ ꓘꓴˍ ꓡꓳ꓿ ꓢꓲ ꓒꓽ ꓬꓰ-ꓢꓴ ꓦꓲ ꓘꓴꓽ ꓗꓪ ꓓꓴꓽ ꓡꓰ ꓕꓯ ꓥ ꓟꓲ ꓟꓬ ꓔꓶ ꓠꓬꓲꓽ ꓣꓳ ꓠꓬ ꓬꓲ ꓔꓯ ꓛꓳꓽ ꓡ ꓡꓳ꓿ ꓬꓰ-ꓢꓴ ꓡꓰ ꓬꓲ ꓪꓽ ꓔꓯ ꓥꓪ ꓡꓰ ꓠꓴ ꓪꓽ ꓔꓯ ꓫꓬꓹ ꓓꓻ ꓡꓰ ꓝꓲ ꓐ ꓡ ꓥꓳ ꓐꓰ ꓙꓵꓻ ꓡ ꓐꓰ ꓠꓽ ꓠꓬꓲˍ ꓡꓳ꓿ ꓢꓲ ꓒꓽ ꓬꓰ-ꓢꓴ ꓠꓬ ꓬꓲ ꓪꓽ ꓔꓯ ꓬꓲꓻ ꓙ ꓠꓹ ꓟ ꓚꓵ ꓚꓵ ꓙ ꓖꓶ ꓔ ꓟ ꓥ ꓡꓳ꓿ ꓢꓲ ꓒꓽ ꓬꓰ-ꓢꓴ ꓬꓲ ꓠꓲꓹ ꓟ ꓠꓯꓸꓼ ꓗꓪ ꓟꓽ ꓬꓲꓻ ꓙ ꓐꓰ ꓮ ꓕꓯ ꓥ ꓟꓲ ꓟꓽ ꓓꓴ ꓙ ꓔ꓿ ꓖꓳ ꓡꓱ ꓐꓯ ꓥ ꓟꓲ ꓣꓱꓽ ꓚ ꓟ ꓕꓲ ꓫꓵꓽ ꓠꓬ ꓥꓪ ꓡꓰ ꓠꓴ ꓪꓽ ꓔꓯ ꓫꓬꓹ ꓓꓻ ꓡꓰ ꓝꓲ ꓐ ꓡ ꓥꓳ ꓐꓰ ꓙꓵꓻ ꓡ ꓐꓯˍ ꓟ ꓕꓲ ꓘꓶꓽ ꓥ ꓡꓳ꓿ ꓕꓲ ꓐꓱ ꓠꓬ ꓟꓽ ꓙꓵ꓿ ꓕꓲ ꓐꓱ ꓠꓬ ꓢꓲ ꓒꓽ ꓬꓰ-ꓢꓴ ꓬꓲ ꓠꓯꓸꓼ ꓗꓪ ꓙꓳˍ ꓟ ꓪꓽ ꓠꓬꓲˍ ꓟ ꓢꓯꓼ ꓪꓽ ꓔꓯ ꓙꓵꓻ ꓪꓽ ꓡꓰ ꓔ ꓡꓳ꓿ ꓕꓲ ꓐꓱ ꓠꓬ ꓟꓽ ꓢꓷꓸ ꓔ ꓪꓽ ꓡꓰ ꓔꓬ ꓡꓳ꓿ ꓕꓲ ꓐꓱ ꓠꓬ ꓢꓲ ꓒꓽ ꓬꓰ-ꓢꓴ ꓗꓸ ꓠꓯꓸ ꓢꓲ ꓛꓳ ꓙꓰˍ ꓡꓳ꓿ ꓠꓬꓲꓸ ꓠꓬꓲ ꓢꓲ ꓒꓽ ꓬꓰ-ꓢꓴ ꓔꓯ ꓙꓰ ꓢꓷ ꓢꓯꓸ ꓔꓬ ꓐꓷˍ ꓠꓬ ꓣꓳꓽ ꓠꓯꓸꓼ ꓗꓪ ꓣꓳꓽ ꓙꓲˍ ꓟ ꓡꓰ ꓐꓰ ꓣꓳꓽ ꓣꓱꓽ ꓬꓯꓼˍ ꓟ ꓮꓽ ꓙꓵ ꓬꓲ ꓡꓰ ꓗꓷ ꓡ ꓓꓴ ꓥ ꓡꓳ꓿ ꓟꓴꓽ ꓖꓪ ꓕꓳ ꓶ 35 ꓕꓱ ꓐꓰ 5 ꓝꓲꓸ ꓗꓪ ꓮ ꓡꓲ ꓐꓲ ꓐꓯ ꓔ ꓐꓯ ꓠꓬ ꓠꓴ ꓚꓱꓹ ꓮꓽ ꓙꓵ ꓬꓲ ꓧꓳꓽ ꓧꓪꓽ ꓔꓯ ꓡꓯꓼ ꓙꓱ ꓖꓶ ꓢꓲ ꓬꓲ ꓔꓯ ꓦ ꓡꓱ꓿ ꓖꓳ ꓡꓱ ꓠꓬ ꓬꓲ ꓡꓰ ꓒꓬꓱꓼ ꓡ ꓝꓲˍ ꓥꓳ ꓐꓰ ꓐꓳ ꓔ ꓡꓳ꓿